ꓮꓽ ꓙꓵ ꓢꓴ ꓧꓪ ꓧꓪ 2016 ꓘꓳꓼ 3 ꓦ ꓟ 19 ꓠꓬꓲ ꓔꓯ ꓑꓳꓸ ꓩ-ꓣ-ꓢꓲ ꓡꓰ ꓕꓲ ꓦꓲ ꓡ ꓞꓳ ꓘꓴꓽ ꓠꓯꓸꓼ ꓗꓪ ꓙꓳˍ ꓟ ꓠꓴ ꓠꓲꓹ ꓕꓲ ꓟ ꓔꓯ ꓐꓯ ꓑꓶ ꓗꓷ ꓟ ꓥ ꓡꓳ꓿ ꓕꓱ ꓟ ꓔꓯ ꓥꓪ ꓗꓪ ꓐꓰ ꓕꓲ ꓚ ꓐꓯ ꓑꓶ ꓩꓴ ꓡ ꓥꓳ꓿ ꓬꓲ ꓪꓴꓸ ꓕꓲ ꓡꓯꓼ ꓒꓯꓹ ꓝꓸ ꓔ ꓟ ꓕꓱ ꓟ ꓥꓯ ꓙꓲˍ ꓥ ꓐꓰ ꓢꓲꓽ ꓫꓬ ꓕꓳ ꓗꓪ ꓐꓯ ꓔ ꓟ ꓚꓱꓹ꓾ ꓠꓬꓲꓽ ꓕꓲ ꓦꓲ ꓡ ꓞꓳ ꓘꓴꓽ ꓠꓯꓸꓼ ꓗꓪ ꓔꓳꓹ ꓜꓳꓽˍ ꓟ ꓚꓱꓹ꓾ ꓡꓯꓼ ꓒꓯꓹ ꓝꓸ ꓔ ꓟ ꓕꓱ ꓟ ꓥꓯ ꓙꓲˍ ꓥ ꓐꓰ ꓢꓲꓽ ꓫꓬ ꓕꓳ ꓗꓪ ꓐꓯ ꓔ ꓟ ꓚꓱꓹ꓾ ꓢꓲꓽ ꓫꓬ ꓕꓳ ꓕꓱ ꓟ ꓥꓯ ꓕꓲ ꓦꓲ ꓡ ꓞꓳ ꓪꓴꓻ ꓚꓱꓹ꓾ ꓝꓮꓲ ꓟ ꓞꓲ ꓚ ꓠꓴ ꓦꓵꓻˍ ꓟ ꓚꓱꓹ꓾ ꓠꓴ ꓠꓲꓹ ꓚꓱꓹ꓾ ꓕꓲ ꓦꓲ ꓡ ꓞꓳ ꓘꓴꓽ ꓠꓯꓸꓼ ꓗꓪ ꓔꓳꓹ ꓜꓳꓽ ꓡ ꓟ ꓫꓸ ꓓꓴˍ ꓐꓰ ꓗꓹ ꓛꓲ ꓓꓴ ꓔꓯ ꓟꓳꓸ ꓔ ꓟ ꓥ ꓡꓳ꓿ ꓬꓲ ꓚꓰꓹ ꓪꓴꓸ ꓕꓳ ꓗꓪ ꓮꓸ ꓓꓯꓽ ꓐꓰ ꓬꓲ ꓪꓽ ꓠꓬꓲꓽ ꓫꓵꓸ ꓢꓴ ꓗꓪ ꓐꓰ ꓕꓲ ꓦꓲ ꓡ ꓞꓳ ꓒꓬꓱꓼ ꓡ ꓟ ꓕꓱ ꓟ ꓔꓯ ꓪꓴꓸ ꓔꓴ ꓗꓷ ꓟ ꓥ ꓡꓳ꓿ ꓬꓲ ꓚꓰꓹ ꓪꓴꓸ ꓕꓳ 1 ꓕꓱ ꓐꓰ 2 ꓕꓱ ꓗꓪ ꓛꓲ ꓐꓰ ꓔ ꓡꓳ꓿ ꓟꓴꓽ ꓗꓪ ꓕꓳ 128 ꓕꓱ ꓐꓰ 1 ꓝꓲꓸ ꓗꓪ ꓐꓰ 6 ꓝꓲꓸ ꓗꓪ ꓥꓯ ꓗꓸ ꓛꓲˍ ꓟ ꓕꓲ ꓦꓲ ꓡ ꓞꓳ ꓚꓱꓹ ꓔꓯ ꓫꓱꓸ ꓖꓶˍ ꓟ ꓥ ꓡꓳ꓿ ꓢꓲꓽ ꓫꓬ ꓕꓳ ꓶ ꓗꓪ ꓥꓯ ꓣꓴꓸ ꓚꓲˍ ꓟ ꓕꓲ ꓦꓲ ꓡ ꓞꓳ ꓢꓴ ꓚꓱꓹ ꓢ-ꓘꓣ ꓐꓰ ꓮ-ꓡꓲ-ꓢ-ꓐꓯ ꓚꓱꓹ ꓥꓯ ꓬꓰ-ꓢꓴ ꓙꓲ-ꓢꓴ ꓗꓪ ꓐꓰ ꓡꓻˍ ꓟ ꓕꓲ ꓦꓲ ꓡ ꓞꓳ ꓥ ꓟ ꓑꓶꓸ ꓓꓴ ꓠꓲꓹ ꓪꓴꓸ ꓗꓪ ꓚꓳꓸ ꓠꓲ ꓕꓲ ꓚ ꓐꓰ ꓕꓲ ꓚ ꓖꓴ ꓡꓰ ꓚꓱꓹ ꓕꓱ ꓟ ꓔꓯ ꓟꓳꓸ ꓩꓴ ꓡ ꓟ ꓥ ꓡꓳ꓿ ꓕꓲ ꓦꓲ ꓡ ꓞꓳ ꓕꓲ ꓟ ꓐꓯ ꓓꓽ ꓣꓳ ꓮ ꓐꓽ ꓐꓰ ꓮ ꓟ ꓔꓬ ꓡꓳ꓿ ꓣꓳ ꓦ ꓡꓱ ꓔꓬ ꓟ ꓕꓲ ꓒꓳꓹ ꓗꓪ ꓥ ꓟꓲ ꓣꓳ ꓢꓯꓼ ꓕꓴ ꓠ ꓗꓹ ꓡꓳ꓿ ꓪꓴ-ꓢ ꓥꓯ ꓙꓵꓻ ꓠꓲꓹ ꓙꓵꓻ ꓥ ꓟ ꓑꓶꓸ ꓓꓴ ꓮ ꓑ ꓮꓸ ꓬꓯꓼ ꓞꓲꓼ ꓗꓪ ꓐꓰ ꓢꓷꓸ ꓔ ꓟ ꓪꓴꓸ ꓠꓬꓲ ꓣꓳ ꓙ ꓠꓱ ꓙ ꓐꓴ ꓮ ꓟꓶ ꓕꓲ ꓤꓶꓻ ꓗꓪ ꓛꓲ ꓥ ꓟꓲ ꓕꓲ ꓚ ꓐꓰ ꓕꓲ ꓚ ꓣꓳ ꓔꓯ ꓖꓴ ꓡꓰ ꓟꓳꓸ ꓖꓶ ꓔ ꓟ ꓥꓳ꓿ ꓕꓱ ꓟ ꓔꓯ 78 ꓕꓱ 3 ꓝꓲꓸ ꓐꓰ 6 ꓝꓲꓸ ꓗꓪ ꓖꓴ ꓡꓰ ꓐꓯ ꓔ ꓟ ꓥ ꓡꓳ꓿ ꓢꓲꓽ ꓫꓬ ꓕꓳ ꓶ ꓕꓲ ꓟ ꓥꓯ ꓣꓳ ꓕꓲ ꓦꓲ ꓡ ꓞꓳ ꓠꓯꓸꓼ ꓗꓪ ꓟꓽ ꓙꓳ ꓟꓽ ꓓ ꓟ ꓥꓳ ꓐꓰ ꓕꓲ ꓡꓰ ꓥ ꓐꓯ ꓔ ꓡꓳ꓿ ꓗꓸ ꓛꓲˍ ꓟ ꓕꓲ ꓦꓲ ꓡ ꓞꓳ ꓚꓱꓹ ꓔꓯ ꓐꓯ ꓔ ꓟ ꓡꓰ ꓐꓰ ꓔꓱꓹ ꓚꓵˍ ꓟ ꓕꓲ ꓦꓲ ꓡ ꓞꓳ ꓠꓯꓸꓼ ꓗꓪ ꓫꓸ ꓙꓵ ꓓꓴ ꓝꓮꓲ ꓟꓽ ꓢꓲ ꓕꓲ ꓦꓲ ꓡ ꓞꓳ ꓠꓯꓸꓼ ꓗꓪ ꓢꓰꓼ ꓡꓰ ꓧꓳ ꓓꓴ ꓕꓲ ꓟ ꓔꓯ ꓔꓳꓹ ꓜꓳꓽ ꓡ ꓟ ꓥꓳ꓿ ꓕꓲ ꓦꓲ ꓡ ꓞꓳ ꓢꓰꓼ ꓡꓰ ꓧꓪ ꓟ ꓚꓱꓹ ꓔꓯ ꓗꓷ ꓣꓴˍ ꓐꓰ ꓮ ꓐꓱ꓾ ꓬ-ꓗꓴ꓾ ꓢꓲ-ꓒ꓾ ꓓ-ꓪꓴ ꓕꓲ ꓦꓲ ꓡ ꓞꓳ ꓗꓪ ꓐꓰ ꓡꓻ ꓟ ꓥꓳ ꓐꓰ ꓐꓯ ꓔ ꓟ ꓔꓯ ꓣꓳ ꓡꓳꓸ ꓟꓳꓻ ꓓ ꓡꓳ꓿ ꓕꓲ ꓦꓲ ꓡ ꓞꓳ ꓠꓯꓸꓼ ꓗꓪ ꓫꓸ ꓓꓴ ꓔꓳꓹ ꓜꓳꓽˍ ꓟ ꓚꓱꓹ ꓟꓬꓽ ꓠꓬꓲ ꓐꓶꓹ ꓠꓬꓲ ꓪꓴꓽ ꓡ ꓟ ꓜꓶꓽ ꓠꓯꓸꓼ ꓗꓪ ꓕꓲ ꓦꓲ ꓡ ꓞꓳ ꓢꓴ ꓐꓴ ꓥꓯ ꓟꓬꓽ ꓠꓬꓲ ꓐꓶꓹ ꓠꓬꓲ ꓫꓸ ꓟ ꓔꓳꓹ ꓜꓳꓽ ꓡ ꓟ ꓔꓯ ꓣꓳ ꓟꓳꓻ ꓪ ꓓꓻˍ ꓟ ꓥ ꓡꓳ꓿ ꓢꓲꓽ ꓫꓬ ꓕꓳ ꓗꓪ ꓐꓯˍ ꓥꓯ ꓣꓱꓽ ꓚꓲˍ ꓟ ꓫꓸ ꓓꓴ ꓕꓱ ꓟ ꓔꓯ ꓓꓰꓽ ꓐꓯ ꓟꓸ ꓔ ꓡꓳ꓿ ꓞꓳ ꓤ ꓮꓽ ꓘꓶꓸ ꓐꓱ ꓶˍ ꓐꓰ ꓕꓲ ꓦꓲ ꓡ ꓞꓳ ꓚꓱꓹ ꓔꓯ ꓟꓽ ꓛꓳꓽ ꓛꓳꓽ ꓣꓳ ꓚꓲ ꓛꓬ ꓣꓳ ꓐꓱ ꓶˍ ꓓꓰꓽ ꓟꓲꓽ ꓬꓲꓼ ꓢꓲ ꓢꓯꓼ ꓕꓳ ꓕꓲ ꓕꓲ ꓩ ꓥꓯ ꓣꓳ ꓕꓲ ꓦꓲ ꓡ ꓞꓳ ꓬꓲ ꓘꓴꓽ ꓠꓯꓸꓼ ꓗꓪ ꓗꓸ ꓛꓲˍ ꓟ ꓟꓽ ꓙꓳ꓿ ꓮ ꓕꓯ ꓥ ꓟꓲ ꓫꓸ ꓡꓰ ꓓꓴ ꓔꓳꓹ ꓜꓳꓽˍ ꓡꓳ ꓐꓰ ꓐꓯ ꓔ ꓟ ꓥ ꓡꓳ꓿ ꓣꓳ ꓚꓲ ꓛꓬ ꓓꓰꓽ ꓣꓳ ꓐꓱ ꓶˍ ꓓꓰꓽ ꓢꓯꓼ ꓕꓳ ꓢꓲ ꓥꓯ ꓣꓳ ꓦꓲ ꓘꓴꓽ ꓠꓯꓸꓼ ꓗꓪ ꓗꓸ ꓛꓲˍ ꓟ ꓟꓽ ꓙꓳ꓿ ꓗꓸ ꓛꓲˍ ꓟ ꓔꓯ ꓘꓶꓽ ꓟꓽ ꓐ ꓡ꓿ ꓕꓲ ꓦꓲ ꓡ ꓞꓳ ꓠꓴ ꓠꓲꓹ ꓔꓯ ꓥ ꓟꓲ ꓑꓬꓽ ꓡꓰ ꓝꓲˍ ꓟ ꓥꓳ ꓐꓰ ꓐꓯ ꓔ ꓡꓳ꓿ ꓠꓬꓲꓸ ꓠꓬꓲ ꓟ ꓣꓳ ꓜꓶꓻ ꓠꓯꓸꓼ ꓗꓪ ꓥꓯ ꓣꓳ ꓞꓲꓼ 20 ꓘꓳꓼ ꓛꓲ ꓐꓬ ꓟ ꓬꓲ ꓘꓴꓽ ꓠꓯꓸꓼ ꓗꓪ ꓡꓯꓼ ꓒꓯꓹ ꓝꓸ ꓬꓰ ꓢꓴ ꓕꓲ ꓕꓲ ꓩ ꓟ ꓥꓯ ꓣꓳ ꓠꓲꓹ ꓟ ꓠꓯꓸꓼ ꓗꓪ ꓓꓰꓽ ꓗꓸ ꓛꓲ ꓢꓲ ꓠꓬꓲ ꓠꓲꓹ ꓑꓸ ꓙꓱꓽ ꓔꓯ ꓣꓳ ꓮꓽ ꓘꓶꓸ ꓧꓪ ꓟꓽ ꓟꓳ꓿ ꓠꓴ ꓠꓲꓹ ꓔꓯ ꓓꓰꓽ ꓧꓪ ꓢꓲ ꓡꓯꓼ ꓒꓯꓹ ꓝꓸ ꓬꓰ ꓢꓴ ꓕꓲ ꓕꓲ ꓩ ꓟ ꓥꓯ ꓟꓽ ꓟꓶ ꓫꓸ ꓕꓯ ꓦꓲ ꓘꓴ ꓡ ꓞꓳ ꓕꓲ ꓟ ꓥꓯ ꓐꓬ ꓡꓰˍ ꓟ ꓥꓳ꓿ ꓠꓬꓲꓸ ꓠꓬꓲ ꓟ ꓜꓶꓻ ꓣꓳ 30 ꓐꓰ 40 ꓘꓳꓼ ꓗꓪ ꓛꓲ ꓗꓷ ꓡꓰˍ ꓕꓯ ꓞꓳ ꓤ ꓮꓽ ꓙꓵ ꓥꓯ ꓞꓳ ꓟꓳꓼ ꓪꓴꓸ ꓠꓶꓸ ꓣꓱꓽ ꓡ ꓢꓲ ꓣꓳ ꓟꓲꓽ ꓬꓰˍ ꓟ ꓔꓯ ꓥ ꓟꓲ ꓗꓹ ꓗꓹ ꓕꓲ ꓛꓬ ꓐꓰ ꓬꓲꓼ ꓗꓴ ꓔ ꓟ ꓙꓵꓻ ꓥ ꓡꓳ꓿ ꓕꓲ ꓦꓲ ꓡ ꓞꓳ ꓠꓯꓸꓼ ꓗꓪ ꓦꓲ ꓢꓲ ꓒꓽ ꓦꓲ ꓢꓲ ꓟ ꓦ ꓡꓯꓽ ꓧꓳ ꓝꓮꓲ ꓟꓽ ꓞꓲ ꓠꓲꓸ ꓑꓸ ꓕꓲ ꓣꓳ ꓔꓯ ꓬꓲꓼ ꓖꓰ ꓟꓲ ꓠꓯ ꓗꓹ ꓛꓲ ꓓꓴ ꓓꓴ ꓔꓯ ꓓꓰꓽ ꓧꓪ ꓤ ꓠꓴ ꓔꓯ ꓧꓳꓹ ꓗꓷ ꓟꓽ ꓙꓲˍ ꓟ ꓟꓲꓽ ꓬꓰ ꓢꓴ ꓟꓽ ꓙꓲˍ ꓟ ꓪꓲ-ꓓꓲ-ꓳ ꓗꓸ ꓛꓳꓽ ꓢꓴ ꓝꓮꓲ ꓟꓽ ꓞꓲ ꓦꓯꓼ ꓛꓳꓽ ꓧꓪ ꓢꓴ ꓕꓲ ꓕꓲ ꓩ ꓟ ꓮꓽ ꓟꓬꓹ ꓙꓳˍ ꓟ ꓥ ꓡꓳ꓿ ꓕꓲ ꓡꓰ ꓬꓰ ꓠꓬꓹ ꓐꓷˍ ꓥꓯ ꓣꓳ ꓕꓲ ꓦꓲ ꓡ ꓞꓳ ꓘꓴꓽ ꓠꓯꓸꓼ ꓗꓪ ꓮꓸ ꓫꓵ ꓥꓯ ꓟꓲ ꓗꓹ ꓛꓲ ꓓꓴ ꓟꓽ ꓙꓳ꓿ ꓕꓲ ꓣꓳ ꓐꓰ ꓕꓲ ꓣꓳ ꓠꓲꓹ ꓠꓴ ꓡꓯꓽ ꓧꓳ ꓓꓴ ꓟꓽ ꓙꓳ ꓟꓽ ꓑꓶꓸ ꓓꓴ ꓠꓲ ꓬꓲ ꓟꓶꓽ ꓡꓳꓹ ꓬꓰ ꓕꓯ ꓥꓯ ꓕꓲ ꓫꓵꓽ ꓮꓽ ꓙꓵ ꓕꓲ ꓡꓰ ꓬꓰ ꓗꓸ ꓟ ꓪꓴꓸ ꓠꓬꓲ ꓦꓲ ꓘꓴꓽ ꓕꓲ ꓟ ꓥꓯ ꓐꓬ ꓡꓰˍ ꓟ ꓥ ꓡꓳ꓿ ꓣꓳ ꓮꓽ ꓐꓽ ꓮ ꓟ ꓦ ꓡꓯꓽ ꓧꓪ ꓟ ꓪꓴꓸ ꓠꓬꓲ ꓤ ꓠꓴ ꓐꓴ ꓥ ꓟꓲ ꓠꓴ ꓠꓲꓹ ꓟꓽ ꓪ꓾ ꓮꓽ ꓐꓽ ꓠꓴ ꓠꓲꓹ ꓟꓽ ꓪ꓾ ꓮꓽ ꓟ ꓠꓴ ꓠꓲꓹ ꓟꓽ ꓪ ꓖꓳ ꓡꓱ ꓗꓷ ꓬꓰˍ ꓟ ꓥ ꓡꓳ꓿ ꓝꓮꓲ ꓟꓽ ꓞꓲ ꓣꓳ ꓜꓶꓻ ꓠꓯꓸꓼ ꓗꓪ ꓦꓲ ꓘꓴꓽ ꓕꓲ ꓟ ꓔꓯ ꓐꓬ ꓡꓰ ꓝꓲˍ ꓟ ꓥꓯ ꓚꓴ ꓒꓶꓽ ꓔꓳꓹˍ ꓟ ꓬꓰ ꓔꓳꓹˍ ꓟ ꓝꓮꓲ ꓟꓽ ꓞꓲ ꓬꓰ ꓒꓴ ꓬꓰ ꓠꓯ ꓛꓲˍ ꓟ ꓕꓱ ꓗꓪ ꓐꓰ ꓣꓳ ꓦꓲ ꓕꓲ ꓦꓲ ꓦꓲ ꓘꓴꓽ ꓡ ꓞꓳ ꓔꓯ ꓗꓪ ꓐꓬ ꓡꓰˍ ꓟ ꓥꓳ ꓐꓰ ꓕꓶꓽ ꓗꓪ ꓐꓯ ꓔ ꓟ ꓥ ꓡꓳ꓿ ꓠꓽ ꓡꓳ ꓘꓳ ꓣꓴ ꓙ ꓢꓴ ꓔꓯ ꓮꓽ ꓘꓶꓻ ꓫꓸ ꓟꓳ ꓪ꓿ ꓥꓪ ꓟꓲ ꓥꓯ ꓙꓽ ꓢꓲ ꓓꓽ ꓠꓽ ꓡ ꓥꓳ꓿